ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲ-ꓢꓲ-ꓐꓴ ꓐꓰ ꓪꓰ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓕꓲ ꓠꓬꓲ ꓡꓰ ꓕꓲ ꓠꓬꓲ ꓟ RVA ꓡꓲ-ꓢꓴ ꓢꓯꓼ ꓔꓯ ꓠ ꓠꓹ ꓢꓯꓼ ꓖꓶ ꓔꓬ ꓟ ꓬꓲꓼ ꓤ ꓠꓬꓲ ꓤ ꓐꓴ ꓮꓽ ꓙꓵ ꓔꓯ ꓧꓪ ꓧꓪ ꓐꓰ ꓐꓯ ꓩꓴ ꓡ ꓥꓳ꓿ ꓠꓬꓲꓸ ꓠꓬꓲ ꓠꓽ ꓠꓬꓲ ꓠꓬꓲ ꓗꓪ ꓣꓳ ꓐꓴ ꓑꓸ ꓙꓽ ꓪ ꓟ ꓠꓬ ꓢꓲꓽ ꓫꓬ ꓕꓳ ꓶ ꓝꓲ ꓠꓽ ꓟ ꓙꓵꓻ ꓠꓲꓹ ꓙꓵꓻ ꓒꓶꓽˍ ꓟ ꓢꓲ ꓙ ꓟꓳ ꓙ ꓘꓶꓽ ꓐꓰ ꓟꓴ ꓗꓪ ꓡꓯꓼ ꓫꓴ ꓐꓴ ꓥ ꓡꓳ꓿ ꓔꓽ ꓪꓴ ꓬꓲ ꓪꓴꓸ ꓕꓲ ꓗꓪ ꓠꓬ ꓠꓬꓲꓸ ꓠꓬꓲ ꓟ ꓢꓲꓽ ꓫꓬ ꓕꓳ ꓶ ꓝꓲ ꓔꓯ ꓢꓲ-ꓢꓲ-ꓡꓲ-ꓬ ꓗꓴ ꓢꓲ ꓟꓲ ꓡꓰ ꓵ ꓟ ꓖꓴ ꓩꓴ ꓡ ꓥꓳ꓿ ꓢꓲ ꓒ ꓠꓯꓸ ꓗꓪ ꓠꓲꓹ ꓠꓵ ꓟ ꓬꓲꓼ ꓤ ꓠꓬꓲ ꓤ ꓐꓴ ꓠꓬꓲꓸ ꓠꓬꓲ ꓗꓪ ꓣꓳ ꓦ ꓢꓯꓼ ꓪ ꓣꓳ ꓠ ꓔ ꓟ ꓢꓲꓽ ꓫꓬ ꓕꓳ ꓶ ꓝꓲ ꓠꓬ ꓟ-ꓘꓴ ꓕꓳ ꓶ 7 ꓕꓱ 1 ꓝꓲ ꓗꓪ ꓐꓰ 13 ꓝꓲ ꓗꓪ ꓞꓳ ꓥ ꓡꓳ꓿ ꓙꓱ-ꓣꓴ-ꓢ-ꓡꓱ ꓗꓪ ꓐꓰ ꓡꓻˍ ꓟ ꓒ-ꓡꓲ-ꓢꓷ ꓐꓴˍ ꓐꓰ ꓙꓵꓽ ꓗ ꓟꓸ ꓒ ꓐꓴ ꓕꓲ ꓐꓱ ꓠꓬ ꓬꓰ-ꓢꓴ ꓔꓬ ꓗꓪ ꓝꓲ ꓡ ꓡꓳ꓿ ꓬꓲ ꓛꓳꓽ ꓒꓯꓹ ꓐꓴ ꓕꓲ ꓐꓱ ꓠꓬ ꓡꓯꓼ ꓒꓯꓹ ꓟꓽ ꓞꓲꓽ ꓞꓲꓽ ꓙ ꓙꓽˍ ꓟ ꓔꓯ ꓬꓲ ꓪꓽ ꓟꓳꓻˍ ꓡꓳ꓿ ꓮ ꓡꓲꓳ ꓐꓯ ꓠꓬ ꓒ-ꓡꓲ-ꓢꓷ ꓐꓴˍ ꓐꓰ ꓬꓴ-ꓔ ꓡ ꓞꓳ ꓮꓽ ꓙꓵ ꓠꓽ ꓞꓳ ꓪꓴꓽ ꓞꓳ ꓔꓲ ꓐꓴ ꓡꓲꓽ ꓒꓲꓼ ꓚ ꓢꓲ ꓡꓯꓼ ꓒꓯꓹ ꓬꓲ ꓝꓲ ꓟꓽ ꓞꓲ ꓠꓬ ꓜꓻ ꓟꓽ ꓜꓽ꓿ ꓙꓵꓻ ꓗꓪ ꓐꓰ ꓬꓲꓼ ꓡ ꓟꓲ ꓖꓳ ꓓꓱ ꓟꓽ ꓞꓲ ꓗꓷ ꓠꓬ ꓜꓻ ꓟꓽ ꓜꓽ꓿ ꓝꓮꓲ ꓡꓴ ꓗꓷ ꓐꓰ ꓮꓸ ꓡꓴꓽ ꓐꓰ ꓜꓲꓽ ꓐꓰ ꓞꓲ ꓠꓯꓹ ꓟ ꓐꓰ ꓠꓱꓸ ꓐꓯꓼ ꓗ ꓫꓵ ꓮꓽ ꓟꓬꓹ ꓬꓲ ꓪꓽ ꓞꓳꓹ ꓢꓰꓽ ꓡꓳ꓿ ꓒ-ꓡꓲ-ꓢꓷ ꓐꓴˍ ꓐꓰ ꓙꓵꓽ ꓗ ꓟꓸ ꓒ ꓐꓴ ꓠꓬ ꓬꓰ-ꓢꓴ ꓔꓯ ꓠꓴ ꓛꓳꓽ ꓒꓯꓹ ꓐꓴ ꓠꓬ ꓮꓸ ꓫꓵ ꓪꓴꓸ ꓠꓬꓲ ꓞꓳ ꓪꓴꓽ ꓞꓳ ꓔꓲ ꓐꓴ ꓡꓲꓽ ꓒꓲꓼ ꓟꓽ ꓞꓳ ꓞꓳ ꓡꓯꓼ ꓒꓯꓹ ꓟꓽ ꓞꓲꓽ ꓞꓲꓽ ꓙꓽ ꓙꓽˍ ꓡ ꓐꓰ ꓠꓽ ꓠꓬꓲˍ ꓡꓳ꓿ ꓬꓲ ꓡꓰ ꓬꓲ ꓪꓽ ꓔꓯ ꓠꓲꓹ ꓟ ꓠꓬꓲꓽ ꓔꓱꓹ ꓣꓱꓽ ꓢꓴ ꓐꓴ ꓬꓲ-ꓢ-ꓬ ꓟꓷꓽ ꓠꓷꓹ ꓝꓸ ꓢꓲ ꓠꓴ ꓪꓽ ꓔꓯ ꓟꓳꓼ ꓐꓳ ꓔ ꓟ ꓑꓸ ꓫꓬꓼ ꓐꓴ ꓠꓬ ꓟꓷꓽ ꓠꓷꓹ ꓗꓴ ꓜꓲꓻˍ ꓡꓰ ꓥꓪ ꓔꓯ ꓒꓵꓽˍ ꓡꓳ꓿ ꓬꓲ ꓪꓽ ꓠꓲꓹ ꓟ ꓠꓽ ꓥꓪ ꓔꓯ ꓐꓰ ꓶꓻ ꓤ ꓗꓳꓹ ꓞꓹ ꓡꓳ꓿ ꓬꓲ ꓪꓽ ꓠꓬ ꓞꓳ ꓤ ꓟꓸ ꓘꓶꓽ ꓔꓯ ꓥꓪ ꓕꓵꓼ ꓪ ꓙꓽˍ ꓡꓳ꓿ ꓖꓳ ꓡꓱ ꓠꓬꓲ ꓬꓲ ꓪꓽ ꓥꓪ ꓔꓯ ꓪꓴꓸ ꓓꓵ ꓕꓱˍ ꓟ ꓠꓬ ꓬꓲ ꓖꓳꓽ ꓥꓳ ꓐꓰ ꓐꓯˍ ꓟ ꓠꓬ ꓚꓵ ꓚꓵ ꓠꓴ ꓪꓽ ꓔꓯ ꓐꓯ ꓬꓰˍ ꓡꓳ꓿ ꓠꓴ ꓪꓽ ꓠꓬ ꓪꓴ-ꓢ ꓕꓵꓼ ꓪ ꓔꓯ ꓡꓳ ꓗꓷ ꓢꓲ ꓞꓳ ꓡꓲꓽ ꓪꓽ ꓡꓲꓽ ꓔꓯ ꓡꓰ ꓣꓴ ꓔ ꓡꓳ ꓐꓯ ꓖꓶˍ ꓡꓳ꓿ ꓝꓮꓲ ꓬꓲꓻ ꓡꓰ ꓬꓲ ꓪꓽ ꓔꓯ ꓠꓴ ꓪꓽ ꓠꓬ ꓠꓴ ꓪꓽ ꓡꓲꓽ ꓒꓲꓼ ꓔꓯ ꓒꓵꓽ ꓞꓳ ꓠꓹ ꓟ ꓪꓴ-ꓢ ꓕꓵꓼ ꓪ ꓔꓯ ꓠꓽ ꓬꓲ ꓐꓽ ꓢꓲ ꓗꓪ ꓙꓵꓻ ꓔ ꓡꓳ꓿ ꓟꓳꓸ-ꓫꓲ ꓡꓰ ꓠꓴ ꓮꓽ ꓐꓽˍ ꓟ ꓔꓯ ꓒꓵꓽ ꓮꓽ ꓐꓽˍ ꓟ ꓔꓯ ꓙꓱꓽ ꓢꓴ ꓔꓯ ꓠꓽ ꓚꓵ ꓚꓵ ꓫꓵꓽ ꓝꓲ ꓠ ꓗꓹ ꓡꓳ ꓐꓯ ꓔ ꓡꓳ꓿ ꓖꓳ ꓡꓱ ꓥ ꓟꓲ ꓠꓴ ꓪꓽ ꓠꓽ ꓡ ꓞꓳ ꓕꓲ ꓣꓳ ꓬꓲ ꓐꓹ ꓐ ꓟꓸ ꓟ ꓔꓯ ꓠꓴ ꓔꓯ ꓖꓶ ꓞꓲꓼ ꓙꓳˍ ꓟ ꓠꓬ ꓥꓪ ꓡꓰ ꓪꓴ-ꓢ ꓔꓯ ꓔꓲ ꓖꓶ ꓗꓷꓳ ꓐꓯ ꓕꓯ ꓬꓲꓼ ꓐꓹ ꓐ ꓟꓹ ꓟ ꓔꓯ ꓝꓮꓲ ꓮꓸ ꓫꓵˍ ꓟꓲ ꓟꓽ ꓬꓰ ꓝ ꓝꓲ꓿ ꓠꓴ ꓪꓽ ꓠꓬ ꓒꓵꓽ ꓒ ꓐꓴ ꓗꓪ ꓐꓰ ꓝꓸ ꓩꓴ ꓡ ꓟ ꓡꓲ ꓒꓲꓼ ꓗꓪ ꓐꓰ ꓪꓴ-ꓢ ꓐꓯ ꓘꓶ ꓔꓯ ꓖꓳꓽ ꓡꓰ ꓝꓲˍ ꓡꓳ꓿ ꓠꓴ ꓪꓽ ꓠꓬ ꓕꓱ ꓟ ꓡꓰ ꓐꓰ ꓠꓱꓸ ꓐꓯꓼ ꓮꓽ ꓟꓬꓹ ꓫꓵꓽ ꓬꓲˍ ꓢꓰꓽ ꓡꓳ ꓐꓯ ꓖꓶˍ ꓡꓳ꓿ ꓮ ꓟꓶ ꓵ ꓗꓷ ꓟ ꓠꓬ ꓪꓴ-ꓢ ꓬꓲ ꓶꓼ ꓓꓳ ꓫꓱꓹ ꓓꓳ ꓕꓳ ꓶ ꓗꓪ ꓐꓰ ꓥ ꓡꓳ꓿ ꓝꓮꓲ ꓚ ꓢꓲ ꓥ ꓟꓲ ꓔꓲ ꓒ ꓓꓳ-ꓟ-ꓠꓲ ꓖꓴ ꓔ ꓡꓰ ꓑꓯꓹ ꓟꓸ ꓖꓶ ꓩꓴ ꓡ ꓟ ꓙꓵꓻ ꓠꓲꓹ ꓚꓱꓹ ꓒꓶꓻ ꓟ ꓚꓱꓹ ꓠꓯꓸ ꓗꓪ ꓐꓰ ꓪꓴ-ꓢ ꓟꓸ ꓟꓲ ꓔꓯ ꓠꓽ ꓠꓹ ꓢꓳ ꓣꓴ ꓓꓴ ꓬꓲꓼ ꓡꓯ꓿ ꓮꓽ ꓙꓵ ꓢꓴ ꓔꓯ ꓧꓪ ꓧꓪ꓿ ꓮ ꓟꓶ ꓠꓬ ꓥꓪ ꓟꓲ ꓠꓯ ꓗꓪ ꓮꓸ ꓫꓵ ꓑꓶꓸ ꓓꓴ ꓫꓸ ꓔꓬ ꓓꓴ ꓥ ꓡ ꓐꓯ ꓟ ꓔꓯ ꓐꓯ ꓟꓴ ꓖꓶ ꓠꓲꓹ ꓫꓵˍ ꓡꓳ꓿ ꓠꓲꓹ ꓠꓵ ꓟ ꓬꓲꓼ ꓠꓬꓲ ꓤ ꓐꓴ꓾ ꓠꓬꓲꓸ ꓠꓬꓲ ꓟꓲ ꓠꓯ ꓗꓪ ꓠꓴ ꓫꓸ ꓔꓬ ꓟ ꓠꓬ ꓮꓸ ꓫꓵ ꓐꓱ ꓶ꓾ ꓮꓸ ꓫꓵ ꓑꓶꓸ ꓓꓴ꓾ ꓮꓸ ꓫꓵ ꓬꓲ ꓢꓲ ꓐꓱ ꓶ ꓫꓸ ꓔꓬ ꓡ ꓐꓯ ꓟ ꓔꓯ ꓠꓴ ꓟꓽ ꓢꓷꓸ ꓕꓯ ꓠꓽ ꓣꓳ ꓠꓽ ꓙꓱꓽ ꓤ ꓡꓰ ꓐꓰ ꓗꓹ ꓥꓳ꓿ ꓙꓱꓽ ꓤ ꓥ ꓠꓬ ꓮꓸ ꓠꓬꓲ ꓕꓲ ꓟ ꓠꓬ ꓬꓲ ꓠꓬ ꓟꓲ ꓠꓯ ꓗꓪ ꓮꓸ ꓫꓵ ꓑꓶꓸ ꓓꓴ ꓫꓸ ꓔꓬ ꓡ ꓐꓰ ꓬꓲ ꓟꓽ ꓢꓷꓸ꓿ ꓬꓲ ꓢꓷꓸ ꓟ ꓠꓬ ꓜꓽ ꓠꓬꓲ ꓓꓳ ꓠꓬꓲ ꓬꓲꓼ ꓔ ꓠꓬꓲ ꓕꓱ ꓡꓱ ꓐꓰ ꓦꓬꓼ ꓠꓬꓲ ꓗꓳꓸ ꓟ ꓔꓯ ꓡꓰ ꓮꓸ ꓠꓬꓲ ꓠꓬ ꓢꓷꓸ ꓡꓳ꓿ ꓙꓱꓽ ꓤ ꓠꓽ ꓢꓷꓸ ꓡꓳ꓿ ꓖꓳ ꓡꓱ ꓐꓯ ꓥ ꓟꓲ ꓣꓳ ꓞꓳ ꓤ ꓠꓬ ꓕꓱ ꓡꓱ ꓟꓽ ꓥ꓿ ꓣꓳ ꓠꓬ ꓮꓸ ꓫꓵ ꓑꓶꓸ ꓓꓴ ꓟꓲ ꓠꓯ ꓗꓪ ꓫꓸ ꓔꓬ ꓓꓴ ꓥ ꓡ ꓐꓯ ꓟ ꓔꓯ ꓣꓳ ꓢꓷꓸ ꓠ ꓗꓹ ꓡꓳ꓿ ꓕꓱ ꓡꓱ ꓢꓷꓸ ꓐ ꓡ ꓓꓴ ꓥꓳ ꓐꓯ ꓠꓬ ꓣꓳ ꓠꓬ ꓣꓳ ꓞꓳ ꓤ ꓬꓲ ꓚꓰ ꓗꓪ ꓣꓳ ꓙꓲ ꓠꓹ ꓟ ꓥ ꓡꓳ꓿ ꓣꓳ ꓞꓳ ꓤ ꓬꓲ ꓚꓰ ꓠꓬ ꓮꓽ ꓪ ꓥ ꓡ ꓐꓯ ꓠꓬ ꓪꓴ-ꓢ ꓥ ꓡꓳ꓿ ꓠꓲꓹ ꓠꓵ ꓟ ꓬꓲꓼ ꓠꓬꓲ ꓤ ꓐꓴ꓾ ꓠꓬꓲꓸ ꓠꓬꓲ ꓪꓴ-ꓢ ꓠꓬ ꓙꓳ ꓟ ꓮꓽ ꓙꓵ ꓔꓯ ꓚꓰꓼ ꓡꓳ꓿ ꓖꓳ ꓡꓱ ꓚꓰꓼ ꓕꓯ ꓠꓬ ꓞꓳ ꓤ ꓐꓰ ꓠꓱꓸ ꓐꓯꓼ ꓚꓰꓼ ꓟ ꓔꓯ ꓟꓽ ꓫꓱꓸ ꓡꓯꓽ ꓘꓳ꓿ ꓠꓱꓸ ꓐꓯꓼ ꓮꓽ ꓙꓵ ꓔꓯ ꓠꓬ ꓪꓴ-ꓢ ꓠꓬ ꓒꓬꓱꓼ ꓡ ꓝꓲ ꓐꓰ ꓕꓱ ꓡꓱ ꓚꓰꓼ ꓡꓳ꓿ ꓖꓳ ꓡꓱ ꓐꓯ ꓥ ꓟꓲ ꓟꓲ ꓠꓯ ꓞꓳ ꓤ ꓔꓯ ꓠꓽ ꓠꓱꓸ ꓦꓱꓽ ꓡꓰ ꓐꓰ ꓣꓴ ꓢꓲ ꓠꓬꓲ ꓪꓴ-ꓢ ꓡꓰ ꓐꓰ ꓫꓱꓸ ꓟ ꓬꓲ ꓒꓬꓱꓽ ꓕꓯ ꓔꓯ ꓫꓱꓸ ꓟ ꓡꓰ ꓚꓰꓼ ꓥꓳ꓿ ꓖꓳ ꓡꓱ ꓚꓰꓼ ꓕꓯ ꓠꓬ ꓪꓴ-ꓢ ꓠꓬ ꓬꓲ ꓦ ꓗꓪ ꓐꓰ ꓞꓳ ꓤ ꓠ ꓘꓴ ꓗꓪ ꓦ ꓧꓳꓽ ꓖꓶˍ ꓡꓳ꓿ ꓕꓱ ꓟ ꓑꓶꓸ ꓓꓴ ꓞꓳ ꓤ ꓠꓬ ꓠꓱꓸ ꓦꓱꓽ ꓖꓳ ꓟ ꓠꓬ ꓞꓳ ꓤ ꓒꓬꓱꓼ ꓡ ꓟ ꓥ ꓡꓳ꓿ ꓮꓸ ꓫꓵ ꓑꓶꓸ ꓓꓴ ꓒꓬꓱꓼ ꓡ ꓡ꓾ ꓪꓴ-ꓢ ꓬꓲ ꓦ ꓧꓳꓽ ꓖꓶˍ ꓟ ꓗꓪ ꓐꓰ ꓒꓬꓱꓼ ꓡ ꓟ ꓥ ꓡꓳ꓿ ꓕꓱ ꓟ ꓑꓶꓸ ꓓꓴ ꓣꓳ ꓮꓽ ꓙꓵ ꓠꓬ ꓪꓴ-ꓢ ꓡꓰ ꓐꓰ ꓫꓱꓸ ꓟ ꓒꓬꓱꓽ ꓕꓯ ꓡ ꓞꓳ ꓥ ꓠꓬ ꓪꓴ-ꓢ ꓚꓳ ꓐꓰ ꓐꓯ ꓠ ꓗꓹ ꓡꓳ꓿ ꓣꓳ ꓠꓬ ꓮꓸ ꓫꓵ ꓑꓶꓸ ꓓꓴ ꓠꓬꓲ ꓥ ꓡ꓾ ꓪꓴ-ꓢ ꓬꓲ ꓐꓬꓱꓼ ꓡꓱꓼ ꓟ ꓬꓲ ꓚꓳ ꓠꓬ ꓠꓱꓸ ꓦꓱꓽ ꓖꓳ ꓟ ꓗꓪ ꓬꓲ ꓧꓳꓽ ꓖꓶˍ ꓕꓯ ꓠꓱꓸ ꓦꓱꓽ ꓖꓳ ꓟ ꓠꓬ ꓡ ꓞꓳ ꓤ ꓒꓬꓱꓼ ꓡ ꓡꓳ꓿ ꓞꓳ ꓤ ꓖꓳ ꓟ ꓠꓬ ꓪꓴ-ꓢ ꓚꓳ ꓒꓬꓱꓼ ꓡ ꓟ ꓥ ꓡꓳ꓿ ꓕꓱ ꓟ ꓑꓶꓸ ꓓꓴ ꓠꓲꓹ ꓠꓵ ꓟ ꓬꓲꓼ ꓠꓬꓲ ꓤ ꓐꓴ꓾ ꓠꓬꓲꓸ ꓠꓬꓲ ꓣꓳ ꓟꓲ ꓠꓯ ꓗꓪ ꓫꓸ ꓔꓬ ꓓꓴ ꓠꓬ ꓪꓴ-ꓢ ꓡꓰ ꓐꓰ ꓫꓱꓸ ꓟ ꓪꓴ-ꓢ ꓚꓳ ꓥ ꓟ ꓑꓶꓸ ꓓꓴ ꓪꓴ-ꓢ ꓓꓵꓽ ꓙꓽˍ ꓟ ꓡꓰ꓾ ꓪꓴ-ꓢ ꓣꓱꓽ ꓬꓯꓼ ꓟ ꓡꓰ꓾ ꓪꓴ-ꓢ ꓢꓪꓸ ꓟ ꓡꓰ ꓣꓳ ꓣꓱꓽ ꓠ ꓗꓹ ꓡꓳ꓿ ꓕꓱ ꓟ ꓠꓬ ꓟꓲ ꓠꓯ ꓗꓪ ꓔꓯ ꓟ ꓬꓲ ꓢꓲ ꓥ ꓡꓳ꓿ ꓕꓱ ꓟ ꓔꓯ ꓟꓽ ꓢꓲ ꓥꓳ ꓐꓯ ꓠꓬ ꓣꓳ ꓠꓬ ꓣꓳ ꓬꓲ ꓚꓰ ꓔꓯ ꓟꓽ ꓢꓲ ꓟ ꓥ ꓡꓳ꓿ ꓕꓱ ꓟ ꓑꓶꓸ ꓓꓴ ꓣꓳ ꓬꓲ ꓚꓰ ꓔꓯ ꓣꓳ ꓢꓲ ꓟ ꓑꓶꓸ ꓓꓴ ꓞꓳ ꓤ ꓕꓲ ꓣꓳ ꓠꓬ ꓮ ꓪ ꓚꓳ ꓡ ꓟ ꓮ ꓗꓪ ꓐꓰ ꓡ ꓟ ꓐꓰ ꓞꓲ ꓠꓬꓲ ꓙꓳˍ ꓠꓬ ꓮ ꓗꓪ ꓝꓮꓲ ꓕꓲ ꓧꓪ ꓚꓱꓹ ꓙꓰ ꓠꓹ ꓟ ꓠꓬ ꓣꓳ ꓢꓷꓸ ꓓꓴ ꓥ ꓡꓳ꓿ ꓕꓱ ꓟ ꓑꓶꓸ ꓓꓴ ꓟꓲ ꓠꓯ ꓗꓪ ꓣꓳ ꓫꓸ ꓔꓬ ꓟ ꓠꓬ ꓪꓴ-ꓢ ꓡꓰ ꓐꓰ ꓣꓳ ꓔꓯ ꓣꓱꓽ ꓝꓲ ꓠꓲꓹ ꓫꓵˍ ꓟ ꓮꓽ ꓙꓵ ꓣꓳ ꓣꓱꓽ ꓠꓹ ꓟ ꓥ ꓡꓳ꓿ ꓮ-ꓓꓯ ꓲ-ꓪ ꓔꓯ ꓪꓴ-ꓢ ꓠꓬ ꓙꓳˍ ꓟ ꓮꓽ ꓙꓵ ꓔꓯ ꓬꓲ ꓟꓬꓱ ꓟꓬꓱ ꓖꓶ ꓐꓰ ꓕꓱ ꓡꓱ ꓐꓯ ꓡꓳ꓿ ꓐꓯ ꓠꓲꓹ ꓫꓵˍ ꓟ ꓠꓬ ꓚꓰꓼ ꓔ ꓟ ꓮꓽ ꓙꓵ ꓟꓲ ꓠꓯ ꓗꓪ ꓙꓳˍ ꓟ ꓮꓽ ꓙꓵ ꓔꓯ ꓞꓳ ꓤ ꓡꓯꓼ ꓞꓲ ꓗꓪ ꓡꓯꓼ ꓙꓱ ꓖꓶˍ ꓟ ꓥ ꓡꓳ꓿ ꓞꓳ ꓤ ꓔꓯ ꓠꓬꓲ ꓡꓳꓸ ꓗꓪ ꓫꓵꓼ ꓠꓹ ꓟ ꓐꓱ ꓖꓶ ꓟꓲ ꓠꓯ ꓔꓯ ꓚꓰꓼ ꓟ ꓥ ꓡꓳ꓿ ꓕꓱ ꓟ ꓑꓶꓸ ꓓꓴ ꓠꓲꓹ ꓠꓵ ꓟ ꓬꓲꓼ ꓠꓬꓲ ꓤ ꓐꓴ ꓣꓳ ꓮꓽ ꓙꓵ ꓠꓬ ꓪꓴ-ꓢ ꓠꓲꓹ ꓡꓶꓽ ꓙꓳˍ ꓟ ꓡꓰ ꓐꓰ ꓟꓲ ꓠꓯ ꓗꓪ ꓣꓳ ꓣꓱꓽ ꓠꓹ ꓟ ꓫꓸ ꓔꓬ ꓠꓹ ꓟ ꓥ ꓡꓳ꓿ ꓕꓱ ꓟ ꓠꓬ ꓣꓳ ꓟꓲ ꓠꓯ ꓗꓪ ꓔꓬ ꓟ ꓬꓲ ꓢꓲ ꓥ ꓡꓳ꓿ ꓕꓱ ꓟ ꓗꓪ ꓐꓰ ꓗꓳꓸ ꓙꓰ ꓗꓸ ꓠꓯꓸ ꓠꓽ ꓙꓲ ꓓꓻ ꓟ ꓠꓬ ꓙꓱꓽ ꓤ ꓡꓰ ꓐꓰ ꓙꓱꓽ ꓤ ꓠꓬ ꓮꓸ ꓫꓵ ꓟꓽ ꓢꓷꓸ꓿ ꓬꓲ ꓮ ꓗꓪ ꓠꓴꓻ ꓠꓬ ꓮ ꓗꓪ ꓙꓰˍ ꓥꓳ꓿ ꓮꓸ ꓫꓵ ꓜꓽ ꓠꓲꓹ ꓫꓵ ꓠꓬ ꓮꓸ ꓫꓵ ꓜꓽ ꓥꓳ꓿ ꓮꓸ ꓫꓵ ꓣꓱꓽ ꓠꓲꓹ ꓫꓵ ꓠꓬ ꓮꓸ ꓫꓵ ꓣꓱꓽ ꓥꓳ꓿ ꓖꓳ ꓟ ꓠꓬ ꓙꓱꓽ ꓤ ꓢꓷꓸ ꓠꓲꓹ ꓕꓲ ꓒꓳꓹ ꓥ꓿ ꓕꓱ ꓟ ꓑꓶꓸ ꓓꓴ ꓟꓲ ꓠꓯ ꓗꓪ ꓔꓬ ꓟ ꓮꓽ ꓟꓬꓹ ꓠꓬ ꓙꓱꓽ ꓤ ꓢꓷꓸ ꓠꓲꓹ ꓕꓲ ꓒꓳꓹ ꓗꓪ ꓡꓰ ꓔꓬ ꓟ ꓟꓬꓽ ꓡꓳ꓿ ꓠꓬꓲꓸ ꓠꓬꓲ ꓪꓴ-ꓢ ꓢꓷꓸ ꓠꓲꓹ ꓗꓪ ꓐꓰ ꓔꓬ ꓢꓴ ꓠꓬ ꓪꓴ-ꓢ ꓠꓲꓹ ꓡꓶꓽ ꓔꓯ ꓞꓳ ꓢꓴ ꓪꓴ-ꓢ ꓟꓬꓱꓽ ꓔꓯ ꓣꓱꓽ ꓬꓲꓼ ꓙ ꓢꓴ ꓥ ꓡꓳ꓿ ꓕꓱ ꓟ ꓑꓶꓸ ꓓꓴ ꓣꓳ ꓬꓲ ꓚꓰ ꓠꓬ ꓪꓴ-ꓢ ꓥ ꓟ ꓑꓶꓸ ꓓꓴ ꓡꓳꓹ ꓬꓰˍ ꓟ ꓥ ꓟꓲ ꓪꓴ-ꓢ ꓥ ꓡꓳ꓿ ꓕꓱ ꓟ ꓑꓶꓸ ꓓꓴ ꓕꓱ ꓠꓬꓲꓽ ꓘꓴ ꓝꓸ ꓗꓪ ꓣꓳ ꓫꓸ ꓔꓬ ꓟ ꓠꓬ ꓪꓴ-ꓢ ꓠꓲꓹ ꓡꓶꓽ ꓐꓱ ꓫꓸ ꓔꓬ ꓓꓴ ꓡꓰ ꓥ ꓡꓳ꓿ ꓮꓽ ꓙꓵ ꓢꓴ ꓔꓯ ꓢꓸ ꓟꓳ꓿ꓟꓲ ꓦꓲ ꓠꓬ ꓬꓲ ꓒꓬꓱꓽ ꓟꓽ ꓟꓪ ꓟꓲ ꓟꓲ ꓦꓲ ꓙꓳˍ ꓟ ꓔꓯ ꓣꓳ ꓢꓷꓸˍ ꓟ ꓡꓰ ꓐꓰ ꓪꓴ-ꓢ ꓠꓬ ꓦ ꓥ ꓠꓬꓲ ꓟꓽ ꓟꓪ ꓟꓲ ꓣꓳ ꓐꓲ ꓔꓬ ꓡꓳ꓿ ꓣꓳ ꓤꓲ ꓗꓪ ꓢꓲ ꓒꓽ ꓪꓽ ꓠꓬ ꓟ ꓟꓲ ꓔꓯ ꓡꓳꓸ ꓟꓴ ꓓꓴ ꓠꓽ ꓙꓵꓻ ꓠꓲꓹ ꓥ ꓡꓳ꓿ ꓪꓴ-ꓢ ꓠꓬ ꓐ ꓡ ꓟ ꓣꓳ ꓠꓲꓹ ꓟ ꓦ ꓡꓱ ꓐꓪ ꓠꓬ ꓙꓵꓻ ꓠꓲꓹ ꓠꓬ ꓥꓳ ꓡꓳꓸ ꓟ ꓬꓲ ꓦ ꓡꓱ ꓐꓳ ꓗꓷ ꓥ ꓢꓲ ꓟꓽ ꓟꓳꓻ ꓢꓰꓽ ꓟ ꓬꓲ ꓗ ꓚꓵ ꓥ ꓡꓳ꓿ ꓟ ꓦ ꓡꓱ ꓐꓪ ꓠꓬ ꓙꓵꓻ ꓡꓲ ꓠꓬ ꓐꓳ ꓡꓳ ꓟ ꓬꓲ ꓦ ꓡꓱ ꓐꓳ ꓖꓴ ꓥ ꓢꓲ ꓟꓽ ꓟꓳꓻ ꓢꓰꓽ ꓟ ꓬꓲ ꓗ ꓚꓵ ꓥ ꓡꓳ꓿ ꓙꓵꓻ ꓡꓲ ꓠꓬ ꓥꓳ ꓡꓳ ꓟ ꓬꓲ ꓦ ꓡꓱ ꓐꓳ ꓖꓴ ꓥ ꓢꓲ ꓟꓽ ꓟꓳꓻ ꓢꓰꓽ ꓟ ꓬꓲ ꓗ ꓚꓵ ꓥ ꓡꓳ꓿ ꓙꓵꓻ ꓡꓲ ꓠꓬ ꓥꓳ ꓡꓳ ꓟ ꓬꓲ ꓦ ꓡꓱ ꓐꓳ ꓖꓴ ꓥ ꓢꓲ ꓟꓽ ꓟꓳꓻ ꓢꓰꓽ ꓟ ꓬꓲ ꓗ ꓚꓵ ꓥ ꓡꓳ꓿ ꓙꓵꓻ ꓡꓲ ꓠꓬ ꓥꓳ ꓡꓳ ꓟ ꓬꓲ ꓦ ꓡꓱ ꓐꓳ ꓖꓴ ꓥ ꓢꓲ ꓟꓽ ꓟꓳꓻ ꓢꓰꓽ ꓟ ꓬꓲ ꓗ ꓚꓵ ꓥ ꓡꓳ꓿ ꓟꓽ ꓟꓳꓻ ꓢꓰꓽ ꓟ ꓬꓲ ꓗ ꓚꓵ ꓥ ꓡꓳ꓿ꓕꓱ ꓕꓲ ꓑꓹ ꓗꓪ ꓥ ꓟꓲ ꓢꓲ ꓤ ꓟꓳ ꓤ ꓘꓶꓽ ꓔꓯ ꓟꓸ ꓒ ꓐꓲ ꓔ ꓥꓪ ꓣꓳ ꓢꓶꓽ ꓡꓰ ꓐꓯ ꓟꓽ ꓖꓶ ꓩꓴ ꓡ ꓥꓳ꓿ ꓮ ꓣꓱ ꓡꓰ ꓢꓴ ꓢꓯꓼ ꓠ ꓠꓹ ꓔꓬ ꓢꓴ ꓮꓽ ꓙꓵ ꓢꓴ ꓧꓪ ꓧꓪ꓿ ꓠꓬꓲꓸ ꓠꓬꓲ ꓥꓪ ꓢꓷꓸ ꓙ ꓟꓳ ꓙ ꓘꓶꓽ ꓕꓲ ꓘꓶꓽ ꓕꓱ ꓟ ꓠꓬ ꓠꓬꓲꓸ ꓠꓬꓲ ꓣꓳ ꓐꓴ ꓞꓳ ꓙꓳ ꓢꓯꓸ ꓔꓬ ꓟ ꓜꓶꓻ ꓦꓬꓼ ꓠꓬꓲ ꓗꓪ ꓘꓶꓽ ꓢ ꓘꓶꓽ ꓔꓯ ꓐꓯ ꓠꓲꓹ ꓫꓵˍ ꓡꓳ꓿ ꓕꓱ ꓟ ꓠꓬ ꓖꓳ ꓡꓱ ꓥ ꓟꓲ ꓖꓳ ꓟ ꓔꓯ ꓣꓳ ꓛꓳ ꓠꓹ ꓟ ꓙ ꓫꓱꓽ ꓠꓹ ꓟ ꓮꓽ ꓧꓶꓸ ꓫꓸ ꓕꓳ ꓫꓵꓽ ꓔꓯ ꓣꓳ ꓟꓳꓻ ꓥ꓿ ꓮꓸ ꓫꓵ ꓑꓶꓸ ꓓꓴ ꓫꓸ ꓔ ꓔ ꓕꓱ ꓟ ꓔꓯ ꓣꓳ ꓡꓳꓸ ꓠꓬꓲ ꓡꓯ꓿ ꓕꓲ ꓗꓪ ꓠꓬ ꓟꓲ ꓠꓯ ꓡ ꓞꓳ ꓐꓴ ꓠꓬ ꓕꓲ ꓠꓬꓲ ꓡꓰ ꓕꓲ ꓠꓬꓲ ꓗꓪ ꓕꓲ ꓣꓳ ꓐꓰ ꓕꓲ ꓣꓳ ꓙ ꓡꓯꓽ ꓘꓳ ꓔꓳꓹ ꓙ ꓡꓯꓽ ꓘꓳ ꓢꓲ ꓢꓯꓼ ꓖꓶ ꓡꓯꓽ ꓘꓳ ꓢꓲ ꓞꓳ ꓙꓳ ꓢꓯꓸ ꓔꓬ ꓟ ꓥ ꓡꓳ꓿ ꓕꓱ ꓟ ꓠꓬ ꓮꓸ ꓓꓲꓽ ꓒꓵꓽˍ ꓟ ꓶꓼ ꓙꓳ ꓫꓵꓸ ꓙꓳˍ ꓟ ꓚꓱꓹ ꓕꓲ ꓟ ꓥ ꓡꓳ꓿ ꓠꓬꓲꓸ ꓠꓬꓲ ꓟꓲ ꓠꓯ ꓡ ꓞꓳ ꓕꓲ ꓣꓳ ꓠꓬ ꓬꓲ ꓠꓯꓸꓼ ꓗꓪ ꓙꓵꓻ ꓠꓲꓹ ꓕꓲ ꓫꓵꓽ ꓙꓳˍ ꓥꓳ꓿ ꓬꓲ ꓘꓳ ꓣꓴ ꓔ ꓟ ꓙꓵꓻ ꓠꓲꓹ ꓗꓪ ꓐꓰ ꓔꓱꓹ ꓚꓵˍ ꓟ ꓙꓲˍ ꓟ ꓔꓯ ꓬꓲ ꓘꓳ ꓣꓴ ꓢꓷ ꓬꓲ ꓜꓶꓻ ꓔꓯ ꓞꓳ ꓙꓳ ꓢꓯꓸ ꓔꓬ ꓟ ꓥ ꓡꓳ꓿ ꓖꓳ ꓟ ꓡꓰ ꓐꓰ ꓬꓲ ꓘꓳ ꓣꓴ ꓔ ꓔꓱꓹ ꓚꓵˍ ꓟ ꓙꓲˍ ꓟ ꓖꓳ ꓟ ꓔꓯ ꓓꓰꓽ ꓟꓸ ꓔ ꓥꓳ꓿ ꓙꓵꓻ ꓠꓲꓹ ꓥ ꓔ ꓑꓳꓸ ꓔꓯ ꓣꓳ ꓐꓴ ꓘꓳ ꓣꓴ ꓔ ꓥ ꓟꓲ ꓖꓳ ꓙꓵꓻ ꓠꓲꓹ ꓗꓪ ꓐꓰ ꓟꓸ ꓔ ꓟ ꓔꓯ ꓛꓳ ꓫꓱꓽ ꓠꓹ ꓟ ꓮꓽ ꓘꓶꓸ ꓫꓸ ꓔꓬ ꓡꓳ꓿ ꓬꓲꓼ ꓤ ꓠꓬꓲ ꓤ ꓐꓴ ꓖꓳ ꓟ ꓠꓬ ꓟꓲ ꓠꓯ ꓡ ꓞꓳ ꓥ ꓟ ꓪꓴꓸ ꓠꓬꓲ ꓛꓬꓻ ꓥꓳꓽ ꓬꓰ ꓫꓵꓽ ꓟꓽ ꓔꓱꓹ ꓔ ꓟ ꓗꓪ ꓛꓳ ꓫꓱꓽ ꓪ ꓡꓰ ꓫꓵꓽ ꓟꓲ ꓕꓱ ꓡꓰ ꓔꓳꓹ ꓜꓳꓽ ꓔꓬ ꓟ ꓥ ꓡꓳ꓿ ꓟꓲ ꓠꓯ ꓡ ꓞꓳ ꓕꓲ ꓜꓴ ꓐꓰ ꓕꓲ ꓜꓴ ꓕꓲ ꓣꓳ ꓐꓰ ꓕꓲ ꓣꓳ ꓟꓽ ꓔꓱꓹ ꓟꓽ ꓜꓳꓽ ꓟ ꓬꓲ ꓡꓲ ꓪ ꓔꓯ ꓕꓲ ꓚ ꓔꓬ ꓟ ꓠꓬ ꓟꓽ ꓜꓳꓽ ꓔꓬ ꓬꓲꓼ ꓤ ꓠꓬꓲ ꓤ ꓐꓴ꓿ ꓖꓳ ꓡꓱ ꓚ ꓠꓹ ꓟ ꓬꓲ ꓛꓲ ꓕꓲ ꓣꓳ ꓐꓰ ꓕꓲ ꓣꓳ ꓔꓱꓹ ꓚꓵˍ ꓟ ꓬꓲ ꓠꓯꓸꓼ ꓗꓪ ꓢꓯꓼ ꓙꓳˍ ꓟ ꓬꓲ ꓬꓰ ꓐ ꓡ ꓟ ꓙꓲˍ ꓟ ꓔꓯ ꓣꓳ ꓚ ꓖꓶ ꓢꓲ ꓬꓲ ꓠꓯꓸꓼ ꓗꓪ ꓢꓯꓼ ꓐꓽ ꓚꓱꓹ ꓙꓳˍ ꓐꓷˍ ꓠꓬ ꓖꓳ ꓟ ꓔꓯ ꓢꓯꓼ ꓖꓶ ꓙ ꓫꓬꓹ ꓔꓱꓹ ꓙ ꓢꓲ ꓕꓲ ꓣꓳ ꓐꓰ ꓕꓲ ꓣꓳ ꓠꓲꓹ ꓒꓴ ꓒꓴ ꓠꓲꓹ ꓢ ꓗꓹ ꓛꓲ ꓛꓲ ꓐꓰ ꓞꓳ ꓙꓳ ꓢꓯꓸ ꓔꓬ ꓐꓷˍ ꓠꓬ ꓟꓲ ꓠꓯ ꓕꓯ ꓟ ꓗꓪ ꓞꓳ ꓙꓳ ꓢꓯꓸ ꓔꓬ ꓟ ꓠꓬ ꓮꓽ ꓘꓶꓸ ꓔꓬ ꓢ ꓓꓴ ꓥ ꓡꓳ꓿ ꓠꓬꓲꓽ ꓗꓪ ꓠꓬ ꓖꓽ ꓖꓶ ꓡꓯꓽ ꓘꓳ ꓚꓱꓹ ꓟꓬꓱꓽ ꓟꓲ ꓠꓯ ꓡ ꓞꓳ ꓠꓬ ꓡ ꓞꓳ ꓥ ꓟ ꓪꓴꓸ ꓠꓬꓲ ꓢꓯꓼ ꓐꓽ ꓢꓷꓸ ꓥꓳꓽ ꓡꓰꓳ ꓫꓬꓼ ꓟꓬꓽ ꓟꓬꓹ ꓙꓳˍ ꓥꓳ꓿ ꓖꓳ ꓡꓱ ꓥꓳꓽ ꓡꓰˍ ꓟ ꓚꓱꓹ ꓔꓯ ꓬꓲ ꓔꓯ ꓖꓽ ꓖꓶ ꓗꓷ ꓐꓷˍ ꓠꓬ ꓠꓴ ꓥ ꓟꓲ ꓬꓲ ꓥ ꓟꓲ ꓠꓲꓹ ꓟ ꓢ ꓢ ꓐꓰ ꓠꓲꓹ ꓟ ꓗꓹ ꓛꓲ ꓚꓱꓹ ꓘꓳ ꓣꓴ ꓟꓶ ꓡ ꓥꓳ꓿ ꓖꓳ ꓟ ꓡꓰ ꓐꓰ ꓟꓲ ꓠꓯ ꓡ ꓞꓳ ꓠꓬ ꓕꓲ ꓣꓳ ꓐꓰ ꓕꓲ ꓣꓳ ꓕꓲ ꓜꓴ ꓐꓰ ꓕꓲ ꓜꓴ ꓮ ꓡꓲ ꓟ ꓥꓳꓽ ꓬꓰ ꓥ ꓟꓲ ꓜꓳꓽˍ ꓥ ꓟꓲ ꓠꓲꓸ ꓐꓯꓼ ꓕꓲ ꓛꓱꓽ ꓔꓯ ꓠꓲꓹ ꓟ ꓫꓸ ꓠ ꓬꓲ ꓠꓯꓸꓼ ꓗꓪ ꓘꓶꓻ ꓡꓶꓽ ꓓꓴ ꓔꓳꓹ ꓜꓳꓽ ꓠ ꓬꓲ ꓶ ꓫꓵꓽ ꓟꓲ ꓫꓸ ꓕꓱ ꓫꓵꓽ ꓟꓲ ꓥ ꓔ ꓑꓳꓸ ꓔꓯ ꓣꓳ ꓥ ꓟꓲ ꓬꓰ ꓟꓴ꓿ ꓖꓳ ꓟ ꓔꓯˍ ꓟꓲ ꓕꓲ ꓣꓳ ꓐꓰ ꓕꓲ ꓣꓳ ꓖꓽ ꓖꓶ ꓡꓯꓽ ꓘꓳˍ ꓠꓬ ꓠꓴ ꓐꓯˍ ꓟ ꓠꓴ ꓛꓬꓻ ꓗꓷ ꓟ ꓔꓯ ꓥꓪ ꓖꓽ ꓖꓶˍ ꓥ꓾ ꓥꓪ ꓠꓲꓹ ꓟ ꓘꓴꓽ ꓗꓪ ꓮꓸ ꓫꓵ ꓡꓰ ꓟꓽ ꓗꓷ ꓔ꓾ ꓮꓸ ꓫꓵ ꓡꓰ ꓠꓲꓹ ꓟ ꓕꓽ ꓙꓬ ꓫꓸ ꓐꓰ ꓠꓴ ꓐꓯ ꓐ ꓡ ꓠꓬ ꓠꓴ ꓠꓬꓲꓽ ꓫꓵꓸ ꓠꓬꓲꓽ ꓗꓳꓸ ꓚ ꓗꓪ ꓠꓴ ꓪꓽ ꓠꓬꓲꓽ ꓜꓴꓻ ꓠꓬꓲꓽ ꓗꓳꓸ ꓚ ꓗꓪ ꓮꓸ ꓔꓲꓽ ꓗꓹ ꓛꓲˍ ꓟ ꓚꓱꓹ ꓘꓳ ꓣꓴ ꓪ ꓥꓳ꓿ ꓮ ꓠꓬ ꓠꓲꓹ ꓢꓲꓼ ꓢꓷꓸ ꓮ ꓠꓬ ꓠꓲꓹ ꓟ ꓩꓴ ꓔꓬ ꓟꓲ ꓖꓳ ꓕꓯ ꓠꓴ ꓠ ꓠꓬꓲꓽ ꓫꓵꓸ ꓕꓲ ꓣꓳ ꓐꓰ ꓕꓲ ꓣꓳ ꓠꓲꓹ ꓟ ꓢ ꓢ ꓐꓰ ꓪꓽ ꓡꓰˍ ꓠꓬ ꓪꓽ ꓜꓲ ꓗꓸ ꓛꓲˍ ꓟ ꓪꓽ ꓜꓲ ꓪꓽ ꓡꓯꓽ ꓘꓳˍ ꓟ ꓚꓱꓹ ꓔꓯ ꓘꓳ ꓣꓴ ꓟꓶ ꓥꓳ꓿ ꓣꓳ ꓚꓲ ꓛꓬ ꓠꓯꓸꓼ ꓗꓪ ꓥꓳꓽ ꓡꓰꓳ ꓐꓯ ꓥ ꓟꓲ ꓬꓲ ꓔꓯ ꓖꓽ ꓖꓶ ꓖꓶ ꓡꓯ ꓥꓪ ꓥꓳꓽ ꓡꓰ ꓪ ꓐꓯ ꓠ ꓔ ꓥ꓿ ꓖꓳ ꓟ ꓡꓰ ꓐꓰ ꓖꓽ ꓖꓶ ꓡ ꓢꓴ ꓔꓯˍ ꓟꓲ ꓠꓴ ꓥ ꓟꓲ ꓖꓽ ꓖꓶ ꓐ ꓡ ꓠꓹ ꓟ ꓠꓴ ꓠꓲꓹ ꓟ ꓘꓴꓽ ꓗꓪ ꓓꓵꓽ ꓙꓽ ꓢꓲ ꓬꓲ ꓔꓯ ꓠꓲꓹ ꓟ ꓘꓴꓽ ꓗꓪ ꓟꓽ ꓗꓷ ꓔ ꓖꓽ ꓖꓶ ꓐ ꓡ ꓠꓹ ꓠꓴ ꓥ ꓟꓲ ꓢꓯꓼ ꓕꓵꓼ ꓠ ꓗꓹ ꓡꓳ꓿ ꓕꓱ ꓡꓱ ꓬꓰ ꓔꓬ ꓐꓷˍ ꓠꓬ ꓣꓳ ꓟꓲ ꓠꓯ ꓗꓪ ꓞꓳ ꓙꓳ ꓢꓯꓸ ꓔꓬ ꓟ ꓠꓬ ꓮꓸ ꓓꓲꓽ ꓗꓸ ꓛꓲˍ ꓟ ꓟꓲ ꓠꓯ ꓗꓴꓷꓼ ꓮꓸ ꓓꓲꓽ ꓗꓸ ꓛꓲˍ ꓟ ꓞꓳ ꓤ ꓤꓶꓻ ꓒꓬꓱꓼ ꓡ ꓥꓳ꓿ ꓕꓱ ꓟ ꓠꓬ ꓐꓯ ꓟꓽ ꓛꓲ ꓗꓹ ꓒꓬꓱꓼ ꓡ ꓥꓳ꓿ ꓢ ꓗꓪ ꓠꓬ ꓫꓸ ꓟꓳ ꓖꓶ ꓠ ꓠꓬꓲꓸ ꓠꓬꓲ ꓣꓳ ꓡꓰ ꓢꓴ ꓕꓲ ꓟꓵ ꓡꓰ ꓕꓲ ꓟꓵ ꓗꓪ ꓔꓬ ꓢꓴ ꓠꓬ ꓫꓸ ꓟꓳ ꓐꓯˍ ꓟ ꓐꓰ ꓐꓳ ꓟꓳ ꓐꓯˍ ꓟ ꓠꓬꓲꓽ ꓘꓶꓽ ꓕꓱ ꓟ ꓥ ꓟꓲ ꓮꓽ ꓘꓶꓸ ꓕꓲ ꓜꓴ ꓐꓰ ꓕꓲ ꓜꓴ ꓕꓲ ꓟꓵ ꓐꓰ ꓕꓲ ꓟꓵ ꓣꓱꓽ ꓚꓱꓹ ꓟꓽ ꓪꓽˍ ꓟ ꓪꓴꓸ ꓠꓬꓲ ꓠꓬꓲꓸ ꓠꓬꓲ ꓥꓪ ꓠꓬ ꓫꓸ ꓟꓳ ꓐꓯˍ ꓟ ꓘꓶꓽ ꓔꓯ ꓥꓪ ꓣꓱꓽ ꓢꓷ ꓐꓯ ꓠꓲꓹ ꓫꓵˍ ꓥꓳ꓿ ꓣꓳ ꓞꓳ ꓙꓳ ꓢꓯꓸ ꓔꓬ ꓟ ꓚꓱꓹ ꓥ ꓕ ꓑꓳꓸ ꓗꓪ ꓕꓲ ꓣꓳ ꓐꓰ ꓕꓲ ꓣꓳ ꓓꓳꓹ ꓙ ꓡꓯꓽ ꓘꓳ ꓢꓲ ꓞꓳ ꓙꓳ ꓢꓯꓸ ꓔꓬ ꓥꓳ꓿ ꓮꓸ ꓫꓵ ꓟꓲꓽ ꓬꓲꓻ ꓔꓬ ꓥ ꓟꓲ ꓮꓸ ꓫꓵ ꓕꓲ ꓚꓱꓹ ꓗꓪ ꓥ ꓟꓲ ꓕꓲ ꓠꓶꓸ ꓗꓪ ꓥ ꓟꓲ ꓬꓲ ꓓꓯꓽ ꓗꓪ ꓥ ꓟꓲ ꓕꓲ ꓣꓳ ꓣꓳ ꓐꓰ ꓬꓰ ꓙ ꓔꓳꓹ ꓙ ꓔꓬ ꓐꓷˍ ꓠꓬ ꓠꓴ ꓔꓯ ꓬꓰ ꓙ ꓡ ꓢꓴ ꓔꓯ ꓮꓽ ꓘꓶꓸ ꓫꓸ ꓟꓳ ꓐꓰ ꓠꓴ ꓐꓯ ꓠ ꓔ ꓡꓳ꓿ ꓕꓲ ꓕꓱ ꓟ ꓠꓬ ꓶꓼ ꓙꓳ ꓫꓱꓹ ꓙꓳˍ ꓟ ꓫꓸ ꓪ ꓘꓶꓽ ꓕꓲ ꓟ ꓥ ꓟ ꓪꓴꓸ ꓠꓬꓲ ꓣꓱꓽ ꓐ ꓡ ꓠ ꓠꓴ ꓢꓯꓼ ꓕꓵꓼ꓿ ꓝꓮꓲ ꓠꓴ ꓣꓱꓽ ꓔꓬ ꓥ ꓟꓲ ꓠꓲꓹ ꓟ ꓘꓴꓽ ꓗꓪ ꓟꓽ ꓐ ꓐ ꓕꓽ ꓐꓯ ꓪ ꓡꓰ ꓝꓲ꓿ ꓕꓱ ꓟ ꓠꓬ ꓠꓴ ꓠꓲꓹ ꓟ ꓘꓴꓽ ꓗꓪ ꓐ ꓐ ꓠꓲꓹ ꓡꓱꓻ ꓡꓱˍ ꓐꓰ ꓠꓴ ꓫꓸ ꓟꓳ ꓪ ꓐꓰ ꓐꓯ ꓗꓷ ꓐꓷˍ ꓠꓬ ꓠꓴ ꓥ ꓟꓲ ꓠꓴ ꓔꓯ ꓬꓰ ꓙ ꓔꓳꓹ ꓙ ꓢꓴ ꓘꓴꓽ ꓠꓯꓸ ꓗꓪ ꓥ ꓟꓲ ꓶꓼ ꓙꓳ ꓫꓱꓹ ꓙꓳˍ ꓟ ꓘꓳ ꓣꓴ ꓪ ꓥꓳ꓿ ꓠꓬꓲꓸ ꓠꓬꓲ ꓬꓲꓼ ꓤ ꓠꓬꓲ ꓤ ꓐꓴ ꓬꓳ-ꓐꓴ ꓟꓲ ꓠꓯ ꓕꓱ ꓟ ꓗꓪ ꓞꓳ ꓙꓳ ꓢꓯꓸ ꓔꓬ ꓟ ꓜꓶꓻ ꓦꓬꓼ ꓠꓬꓲ ꓕꓯ ꓮ ꓡꓲ ꓟ ꓟꓲ ꓬꓲ ꓦ ꓘꓳꓼ ꓔꓬ ꓢꓴ ꓠꓬ ꓮꓽ ꓘꓶꓸ ꓟꓽ ꓠꓬ꓿ ꓬꓳ ꓞꓳ ꓙꓳ ꓢꓯꓸ ꓔꓬ ꓟ ꓜꓶꓻ ꓦꓬꓼ ꓠꓬꓲ ꓕꓱ ꓟ ꓗꓪ ꓕꓲ ꓣꓳ ꓐꓰ ꓕꓲ ꓣꓳ ꓙ ꓡꓯꓽ ꓘꓳ꓾ ꓫꓸ ꓔꓳꓹ ꓙ ꓡꓯꓽ ꓘꓳ꓾ ꓖꓽ ꓖꓶ ꓡꓯꓽ ꓘꓳ꓾ ꓫꓸ ꓟꓳ ꓐꓯ ꓡꓯꓽ ꓘꓳ ꓢꓲ ꓬꓳ-ꓐꓴ ꓢꓯꓸ ꓔꓬ ꓟ ꓜꓶꓻ ꓠꓯꓸꓼ ꓗꓪ ꓠꓲꓹ ꓢ ꓗꓸ ꓛꓲˍ ꓟ ꓜꓶꓻ ꓔꓯ ꓧꓪꓽ ꓡꓯ꓿ ꓖꓳ ꓡꓱ ꓟꓽ ꓥ ꓠꓬꓲ ꓐꓷˍ ꓠꓬ ꓠꓴ ꓠꓯꓸꓼ ꓗꓪ ꓠꓴ ꓜꓶꓻ ꓗꓪ ꓠꓴ ꓠꓲꓹ ꓟ ꓘꓴꓽ ꓗꓪ ꓠꓲꓹ ꓟ ꓩꓴ ꓓꓴˍ ꓓꓰꓽ ꓕꓲ ꓞꓲꓼ ꓡꓱꓸꓼ ꓔꓳꓹ ꓜꓳꓽ ꓔꓬ ꓐꓷˍ ꓠꓬ ꓠꓴ ꓥ ꓟꓲ ꓔꓬ ꓢ ꓟ ꓟꓽ ꓙꓳ꓾ ꓠꓲꓹ ꓟ ꓗꓸ ꓛꓲ ꓓꓴ ꓟꓽ ꓙꓳ ꓕꓱ ꓡꓱ ꓗꓷ ꓡ ꓥꓳ꓿ ꓮ ꓡꓲ ꓕꓲ ꓚꓱꓹ ꓗꓪ ꓥ ꓟꓲ ꓠꓬꓲꓸ ꓠꓬꓲ ꓥꓪ ꓢꓷꓸ ꓙ ꓟꓳ ꓙ ꓔ ꓟ ꓡꓰ ꓐꓰ ꓕꓲ ꓣꓳ ꓐꓰ ꓕꓲ ꓣꓳ ꓬꓲꓻ ꓙ ꓔꓳꓹ ꓙ ꓡꓯꓽ ꓘꓳ꓾ ꓖꓽ ꓖꓶ ꓡꓯꓽ ꓘꓳ꓾ ꓬꓲꓻ ꓙ ꓡ ꓢꓴ ꓐꓰ ꓔꓳꓹ ꓙ ꓡ ꓢꓴ ꓥ ꓕ ꓑꓳꓸ ꓔꓯˍ ꓟꓲ ꓬꓳ-ꓐꓴ ꓫꓸ ꓟꓳ ꓐꓯ ꓢꓲ ꓬꓳ ꓠꓲꓹ ꓟ ꓘꓴꓽ ꓗꓪ ꓠꓲꓹ ꓡꓱꓸ ꓡꓱˍ ꓐꓰ ꓘꓳ ꓣꓴ ꓢꓲ ꓮ ꓡꓲ ꓕꓲ ꓚꓱꓹ ꓗꓪ ꓥ ꓟꓲ ꓕꓲ ꓠꓲꓹ ꓕꓲ ꓪꓽ ꓞꓳ ꓙꓳ ꓢꓯꓸ ꓔꓬ ꓪ ꓠꓽ ꓬꓳ-ꓐꓴ ꓢꓯꓼ ꓕꓲ ꓓꓴ ꓬꓰ ꓡꓯ ꓐꓰ ꓢꓷꓸ ꓙ ꓟꓳ ꓙ ꓠꓲꓹ ꓫꓸ ꓥꓳ꓿ ꓮꓽ ꓙꓵ ꓢꓴ ꓔꓯ ꓗꓷ ꓫꓸ ꓟꓳ ꓪ꓿ ꓮ ꓟꓶ ꓠꓬ ꓬꓲ ꓟꓶꓽ ꓕꓲ ꓚꓱꓹ ꓥ ꓟ ꓡꓳꓹ ꓬꓰˍ ꓟ ꓕꓲ ꓚꓱꓹ ꓥ ꓟ ꓟꓴꓽ ꓗꓪ ꓡꓯꓼ ꓫꓴ ꓦ ꓖꓶ ꓙꓵꓹ ꓛꓲ ꓡꓺꓳ꓿ ꓠ ꓠꓹ ꓔꓬ ꓢꓴ ꓬꓲꓼ ꓤ ꓠꓬꓲ ꓤ ꓐꓴ ꓮꓽ ꓙꓵ ꓐꓱ ꓶ ꓟꓴꓽ ꓗꓪ ꓡꓯꓼ ꓫꓴ ꓦ ꓖꓶ ꓩꓴ ꓡ ꓥꓳ꓿ ꓠꓽ ꓡꓳ ꓢꓰꓼ ꓖꓶ ꓔꓬ ꓢꓴ ꓬꓲꓼ ꓤ ꓠꓬꓲ ꓤ ꓐꓴ ꓮꓽ ꓙꓵ ꓢꓷꓸ ꓡꓰ ꓗꓸ ꓞꓹ ꓟ ꓠꓬꓲ ꓔꓯ ꓘꓳ ꓣꓴ ꓟꓶ ꓡꓰ ꓝꓲ ꓮꓽ ꓙꓵ ꓢꓴ ꓧꓪ ꓧꓪ ꓔꓬ꓿ꓠꓴ ꓠꓯꓸ ꓗꓪ ꓡꓳ ꓐꓲ ꓡꓬ ꓟ ꓬꓲ ꓢꓴ ꓤ ꓟꓶ ꓡꓯ ꓠꓴ ꓔꓯ ꓥꓪ ꓠꓲꓹ ꓟ ꓠꓯꓸ ꓗꓪ ꓚꓵ ꓚꓵ ꓠꓲꓹ ꓥ ꓡꓳ꓿ ꓠꓴ ꓒꓬꓱ ꓠꓬ ꓦ ꓐ ꓡꓰ ꓐꓰ ꓠꓯ ꓞꓹ ꓟ ꓥꓪ ꓜꓶꓻ ꓠꓯꓸ ꓗꓪ ꓠꓲꓹ ꓟꓳꓻ ꓓꓳ ꓣꓳ ꓖꓶ ꓢꓴ ꓡꓲ ꓢꓴ ꓟꓶ ꓡꓰꓳ꓿ ꓡꓲ ꓢꓴ ꓟꓶ ꓡꓰꓳ꓿ ꓡꓳ ꓐꓲ ꓢꓴ ꓥꓳ꓾ ꓓꓵ ꓛꓲ ꓢꓴ ꓥꓳ꓾ ꓟꓲ ꓓꓳ ꓙꓳ ꓢꓴ ꓡꓲ ꓢꓴ ꓤ ꓟꓶ ꓡꓰ꓿ ꓥꓪ ꓠꓲꓹ ꓓꓪ ꓟ ꓠꓲꓹ ꓟ ꓟꓴ ꓗꓪ ꓐꓬ ꓡꓬ ꓟꓲ ꓟꓲ ꓠꓯ ꓐꓴ ꓡꓳ ꓬꓰ ꓟꓲ ꓡꓲ ꓢꓴ ꓤ ꓟꓶ ꓡꓰꓳ꓿ ꓗꓪ ꓡꓳ ꓐꓰ ꓡꓬ ꓟ ꓡꓲ ꓢꓴ ꓤ ꓟꓶ ꓡꓯ ꓡꓴ ꓔꓯ ꓥꓪ ꓠꓲꓹ ꓟ ꓠꓯ ꓗꓪ ꓚꓵ ꓚꓵ ꓠꓲꓹ ꓟ ꓡꓳ꓿ ꓠꓴ ꓒꓬꓱ ꓠꓬ ꓦ ꓐ ꓡꓰ ꓐꓰ ꓠꓯ ꓞꓹ ꓟ ꓥꓪ ꓤꓶ ꓠꓯ ꓗꓪ ꓠꓬꓲ ꓟꓳꓻ ꓓꓴ ꓣꓳ ꓖꓶ ꓢꓴ ꓡꓲ ꓢꓴ ꓟꓶ ꓡꓯꓳ꓿ ꓡꓳ ꓐꓲ ꓢꓴ ꓥꓳ ꓕꓱ ꓛꓲ ꓢꓴ ꓥꓳ ꓟꓲ ꓓꓳ ꓙꓳ ꓢꓴ ꓡꓲ ꓢꓴ ꓤ ꓟꓶ ꓡꓯ꓿ ꓥꓪ ꓠꓲꓹ ꓓꓪ ꓟ ꓠꓲꓹ ꓟ ꓟꓴ ꓗꓪ ꓐꓬ ꓡꓬ ꓟꓲ ꓟꓲ ꓠꓯ ꓐꓴ ꓡꓳ ꓬꓰ ꓟꓲ ꓡꓲ ꓢꓴ ꓤ ꓟꓶ ꓡꓯ꓿ ꓥꓪ ꓜꓲ ꓐꓴ ꓦꓶ ꓪꓴ-ꓢ ꓖꓶ ꓡ ꓟ ꓡꓯꓼ ꓫꓴ ꓥ꓿ ꓡꓳ ꓐꓲ ꓢꓴ ꓥꓳ ꓕꓱ ꓛꓲ ꓢꓴ ꓥꓳ ꓟꓲ ꓓꓳ ꓙꓳ ꓢꓴ ꓡꓲ ꓢꓴ ꓤ ꓟꓶ ꓡꓯ꓿ ꓥꓪ ꓠꓲꓹ ꓓꓪ ꓟ ꓠꓲꓹ ꓟ ꓟꓴ ꓗꓪ ꓐꓬ ꓡꓬ ꓟꓲ ꓟꓲ ꓠꓯ ꓐꓴ ꓡꓳ ꓬꓰ ꓟꓲ ꓡꓲ ꓢꓴ ꓤ ꓟꓶ ꓡꓯ꓿ ꓥꓪ ꓜꓲ ꓐꓴ ꓦꓶ ꓪꓴ-ꓢ ꓖꓶ